ꓮꓽ ꓙꓵ ꓢꓴ ꓧꓪ ꓧꓪ ꓪꓴ-ꓢ ꓡꓰ ꓣꓳ ꓔꓯ ꓡꓳꓸ ꓙ ꓓ ꓙ ꓟ ꓡꓰ ꓐꓰ ꓣꓳ ꓥ ꓟꓲ ꓔꓱꓹˍ ꓟ ꓙꓵꓻ ꓠꓲꓹ ꓐꓰ ꓙꓵꓻ ꓠꓽ ꓔ ꓡꓳ꓿ ꓣꓳ ꓜꓶꓻ ꓗꓪ ꓮꓸ ꓫꓵ ꓘꓶꓻ ꓡꓶꓽ ꓓꓴ ꓔꓳꓹ ꓜꓳꓽ ꓥ ꓟꓲ ꓢꓲ ꓫꓬ ꓕꓳ ꓶ ꓞꓳ ꓗꓪ ꓐꓰ ꓦ ꓢꓰꓽ ꓪꓽ ꓣꓳ ꓠꓽ ꓔ ꓡꓳ꓿ ꓦ ꓢꓰꓽ ꓟꓶ ꓠꓽ ꓟ ꓫꓬ ꓕꓳ ꓶ ꓞꓳ ꓔꓯ ꓐꓰ ꓟꓽ ꓖꓶ ꓡ ꓥꓳ꓿ ꓬꓰ-ꓡꓲ-ꓟꓲ ꓕꓳ ꓶ 32 ꓕꓱ 27 ꓝꓲ ꓗꓪ ꓠꓬꓲ ꓠꓹ ꓥꓪ ꓠꓬ ꓞꓳ ꓤ ꓪ ꓤ ꓮꓽ ꓙꓵ ꓢꓴ ꓪꓴ-ꓢ ꓥꓳ꓿ ꓥꓪ ꓐꓱ ꓶ ꓬꓲꓻ ꓫꓸ ꓟ ꓐꓰ ꓥꓪ ꓬꓲꓻ ꓟꓽ ꓐ ꓡ ꓟ ꓔꓲ ꓫꓬꓼ ꓟꓲ ꓟꓽ ꓙꓳ꓿ ꓙꓲ ꓗ ꓐꓰ ꓟꓸ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓲꓼ ꓬꓲ ꓪꓽ ꓔꓲ ꓔ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓲ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓖꓶˍ ꓡꓳ꓿ ꓥꓳ ꓙꓲ ꓕꓳ ꓶ 3 ꓕꓱ 5 ꓝꓲ ꓗꓪ ꓐꓰ 6 ꓝꓲ ꓗꓪ ꓛꓲ ꓠꓴ ꓠꓬ ꓕꓲ ꓠꓲꓹ ꓟ ꓡꓱꓸꓼ ꓪꓴ-ꓢ ꓔꓯ ꓦ ꓡꓱ꓿ ꓠꓴ ꓚꓲ ꓛꓬ ꓢꓲ ꓠꓲꓹ ꓔꓯ ꓪꓽ ꓪꓴꓽ ꓔ ꓘꓳ꓿ ꓠꓴ ꓬꓰˍ ꓟ ꓮꓽ ꓙꓵ ꓗꓪ ꓪꓴ-ꓢ ꓔꓯ ꓢꓲ ꓒ ꓣꓱꓽ꓿ ꓖꓳ ꓡꓱ ꓠꓬ ꓬꓲ ꓡꓰ ꓠꓴ ꓔꓯ ꓙ ꓖꓴ ꓦꓴ ꓟꓳꓸ ꓖꓶ ꓡ ꓥꓳ꓿ ꓬꓲ-ꓢ-ꓬ ꓕꓳ ꓶ 41 ꓕꓱ 10 ꓝꓲ ꓗꓪ ꓥꓪ ꓠꓬ ꓠꓴ ꓪꓽ ꓐꓰ ꓔꓬ ꓠꓬꓲ ꓕꓽ ꓙꓳ꓿ ꓮ ꓡꓲꓳ ꓐꓰ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓰꓼ ꓦꓴ ꓖꓶ ꓢꓲ ꓬꓲꓻ ꓙ ꓥꓳ꓿ ꓠꓴ ꓪꓽ ꓔꓯ ꓡꓳꓸ ꓙ ꓢꓲ ꓥꓪ ꓡꓰ ꓙ ꓡꓰ ꓔ ꓙ ꓡꓳ꓿ ꓟꓴꓽ ꓗꓪ ꓕꓳ ꓶ 55 ꓕꓱ 22 ꓝꓲ ꓗꓪ ꓠꓴ ꓫꓸ ꓓꓴ ꓠꓬ ꓪꓴ-ꓢ ꓔꓯ ꓡꓱꓼ ꓙꓱ ꓖꓶ꓿ ꓖꓳ ꓡꓱ ꓠꓬ ꓬꓲ ꓠꓴ ꓔꓯ ꓓꓳꓹ ꓔ ꓖꓶˍ ꓥꓳ꓿ ꓬꓲ ꓠꓬ ꓙꓲ ꓫꓬ ꓢꓴ ꓔꓯ ꓮ ꓕꓯꓽ ꓟꓲ ꓟꓽ ꓶꓸ ꓡꓳ ꓡꓰ ꓝꓲ꓿ ꓠ ꓠꓹ ꓘꓳ ꓣꓴ ꓢ ꓙꓲ ꓕꓯ ꓮ ꓘꓶ ꓫꓸ ꓟꓳ ꓐꓰ ꓡꓴ ꓬꓰ ꓟ ꓫꓬ ꓕꓳ ꓞꓲ ꓗꓪ ꓐꓰ ꓦ ꓢꓲ ꓪꓽ ꓣꓳ ꓓꓴ ꓬꓲ ꓡꓯ꓿ ꓮꓽ ꓙꓵ ꓢꓴ ꓧꓪ ꓧꓪ꓿